ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓡꓱꓸ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓑ ꓙꓽ ꓪ ꓠꓽ ꓔ ꓟ ꓬꓲ ꓕꓲ ꓥꓳ ꓔꓯ ꓧꓶꓸ ꓔꓯ ꓢꓶ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓔꓱꓹ ꓕ ꓟ ꓙꓵꓻ ꓠꓬꓲ ꓙꓱꓽ ꓒꓶꓽˍ ꓟ ꓟꓲ ꓠꓲ ꓡ ꓞꓳ ꓞꓳ ꓙꓳ ꓙꓱ ꓟꓴ ꓗꓪ ꓡꓰ ꓫꓴ ꓐꓴ ꓥ ꓡꓳ꓿ ꓙꓽ ꓪꓴ ꓠꓬ ꓪꓴ-ꓢ ꓶꓼ ꓓꓳ ꓫꓱꓹ ꓓꓳ ꓔꓯ ꓠꓬ ꓢꓲ ꓞꓲ ꓡꓲ ꓬ ꓕꓲ ꓣꓳ ꓟ ꓗꓪ ꓐꓰ ꓦ ꓢꓰ ꓪꓽ ꓗꓷ ꓡ ꓥꓳ꓿ ꓡ ꓞꓲ ꓕꓲ ꓣꓳ ꓒꓬꓱꓼ ꓡ ꓠꓬ ꓓꓴꓽ ꓙꓽ ꓢꓰꓹ ꓓꓴˍ ꓐꓰ ꓫꓬꓹ ꓔꓶ ꓠꓹ ꓟ ꓥ ꓡꓳ꓿ ꓕꓱ ꓡꓱ ꓓꓴꓽ ꓙꓽ ꓢꓰꓹ ꓓꓴ ꓠꓬ ꓣꓳ ꓮ ꓡꓲ ꓫꓵ ꓡ ꓞꓳ ꓥ ꓡ ꓐꓯˍ ꓟ ꓔꓯ ꓟꓽ ꓖꓶˍ ꓡꓳ꓿ ꓓꓵꓽ ꓙꓳˍ ꓟ ꓓꓴꓽ ꓙꓽ ꓢꓰꓹ ꓓꓴ ꓗꓪ ꓐꓰ ꓙꓲˍ ꓟ ꓡ ꓞꓳ ꓕꓲ ꓣꓳ ꓒꓬꓱꓼ ꓡ ꓟ ꓡꓰ ꓐꓰ ꓓꓴꓽ ꓙꓽ ꓢꓰꓹ ꓓꓴ ꓥꓳꓽ ꓡꓰ ꓟ ꓗꓪ ꓐꓰ ꓥ ꓟꓲ ꓟꓽ ꓙꓲˍ ꓟ ꓡ ꓞꓳ ꓕꓲ ꓣꓳ ꓒꓬꓱꓼ ꓡꓰ ꓗꓪ ꓡꓳ꓿ ꓙꓲˍ ꓟ ꓓꓴꓽ ꓙꓽ ꓢꓰꓹ ꓓꓴ ꓞꓰꓻ ꓐ ꓡ ꓠꓹ ꓟ ꓑꓶꓸˍ ꓟ ꓠꓲꓹ ꓟ ꓣꓱꓽ ꓬꓯꓼ ꓡꓳ꓿ ꓟꓲ ꓠꓲ ꓗꓪ ꓥꓶˍ ꓟ ꓔꓯ ꓔꓳꓹ ꓠꓹ ꓟ ꓘꓳ ꓣꓴ ꓟꓽ ꓐ ꓡ ꓠꓬ ꓟꓲ ꓠꓲ ꓗꓪ ꓐꓰ ꓓꓳ ꓙꓰ ꓕꓱ ꓟ ꓔꓯ ꓘꓳ ꓣꓴ ꓕꓲ ꓢꓲ ꓑꓶꓸ ꓔ ꓟ ꓥ ꓡꓳ꓿ ꓑꓶꓸ ꓔ ꓢꓴ ꓠꓬ ꓔꓳꓹ ꓢꓰꓼ ꓔꓯ ꓘꓳ ꓣꓴ ꓢꓴ ꓟꓽ ꓑꓶꓸ ꓢꓴ ꓠꓬ ꓟꓲ ꓠꓲ ꓗꓪ ꓬꓲ ꓔꓶ ꓟꓽ ꓙꓳ꓿ ꓕꓱ ꓡꓱ ꓥꓶˍ ꓟ ꓔꓯ ꓔꓳꓹ ꓓꓴ ꓢꓰꓼ ꓟꓽ ꓙꓳ ꓟꓽ ꓘꓳ ꓣꓴ ꓠꓬ ꓕꓱ ꓟꓲ ꓠꓲ ꓗꓪ ꓞꓳ ꓤ ꓕꓽ ꓬꓲ ꓐꓰ ꓐꓰ ꓘꓶꓽ ꓙꓳˍ ꓟ ꓥ ꓡꓳ꓿ ꓢꓲ ꓒꓽ ꓬꓰ-ꓢꓴ ꓠꓯꓸꓼ ꓗꓪ ꓛꓳˍ ꓟ ꓥ ꓟꓲ ꓥꓶˍ ꓟ ꓔꓯ ꓘꓳ ꓣꓴ ꓢꓲ ꓑꓶꓸ ꓑꓶꓸ ꓡꓰ ꓟꓲ ꓠꓲ ꓗꓪ ꓔꓳꓹ ꓜꓳꓽ ꓡ ꓟ ꓔꓯ ꓘꓳ ꓣꓴˍ ꓟ ꓥ ꓡꓳ꓿ ꓑꓶꓸˍ ꓟ ꓠꓬ ꓪꓴ-ꓢ ꓔꓯ ꓠꓴ ꓠꓲꓹ ꓐꓰ ꓬꓲ ꓫꓱꓹ ꓤ ꓠꓴ ꓠꓲꓹ ꓔꓯ ꓐꓲ ꓞꓹ ꓢꓲ ꓙꓲˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓔꓯ ꓛꓳˍ ꓟ ꓠꓬ ꓢꓳ ꓫꓵꓽ ꓟꓽ ꓥ꓿ ꓖꓳ ꓟ ꓑꓶꓸ ꓓꓴ ꓦ ꓟꓲ ꓟꓽ ꓓꓴ ꓢꓲ ꓗꓳꓼ ꓣꓴ ꓔ ꓢꓲ ꓔꓲ ꓒꓳꓹ ꓡꓳꓸ ꓢꓴ ꓟꓽ ꓬꓲꓼ ꓠꓹ ꓟ ꓐꓰ ꓣꓳ ꓬꓲꓻ ꓔꓬ ꓟ ꓠꓬ ꓕꓲ ꓫꓵꓽ ꓣꓳ ꓥꓳ ꓡꓳꓸ ꓔꓬ ꓟ ꓠꓬ ꓕꓲ ꓫꓵꓽ ꓕꓱ ꓡꓱ ꓟꓽ ꓗꓷ ꓡꓰ ꓠꓹ ꓟ ꓣꓱꓽ ꓬꓰ ꓡꓳ ꓐꓰ ꓠꓬꓲꓸ ꓠꓬꓲ ꓟ ꓢꓲ ꓫꓬ ꓕꓳ ꓶ ꓢꓲ ꓗꓪ ꓐꓰ ꓢꓯꓼ ꓗꓷ ꓩꓴ ꓡ ꓥꓳ꓿ ꓢꓲ ꓒꓽ ꓠꓴ ꓘꓪ ꓟ ꓢꓯꓼ ꓔꓯ ꓥꓪ ꓗꓳ ꓣꓳ ꓠꓲꓹ ꓫꓵ ꓮꓽ ꓙꓵ ꓠꓯ ꓘꓪ ꓣꓱꓽ ꓢꓴ ꓥꓪ ꓠꓬ ꓠꓴ ꓔꓯ ꓡꓲ ꓡ ꓥꓳ꓿ ꓬꓰ-ꓢꓴ ꓚꓬꓴ ꓢꓲ ꓒꓽ ꓥꓪ ꓔꓯ ꓗꓳ ꓣꓳ ꓡꓯ꓿ ꓛꓲ ꓢꓳ ꓟꓶˍ ꓟ ꓡꓰ ꓐꓰ ꓥꓪ ꓟꓲ ꓟꓶ ꓠꓲꓹ ꓫꓵ꓿ ꓠꓴ ꓣꓱꓽ ꓛꓰ ꓙꓵꓻ ꓠꓬꓲ ꓕꓲ ꓟꓲ ꓕꓯ ꓢꓲ ꓡꓲ ꓟꓶ ꓝꓲ ꓡꓯ꓿ ꓠꓴ ꓒꓬꓱꓼ ꓕꓯ ꓗꓪ ꓥꓪ ꓟꓳꓻ ꓡꓰ ꓕꓯ ꓙꓵꓻ ꓠꓬꓲ ꓡꓳ ꓐꓯ ꓡꓯ꓿ ꓬꓰ-ꓢꓴ ꓚꓬꓴ ꓢꓲ ꓒꓽ ꓥꓪ ꓔꓯ ꓘꓳ ꓣꓴ ꓡꓯ꓿ ꓠꓴ ꓣꓱꓽ ꓛꓰ ꓢꓳ ꓟꓶˍ ꓟ ꓡꓰ ꓐꓰ ꓥꓪ ꓟꓲ ꓟꓶ ꓠꓲꓹ ꓫꓵ꓿ ꓠꓴ ꓫꓵꓻ ꓙ ꓟ ꓔꓯ ꓡꓰ ꓙꓬ ꓠꓬ ꓠꓴ ꓒꓬꓱꓼ ꓥꓪ ꓟꓳꓻ ꓥꓳ꓿ ꓥꓪ ꓠꓬꓲ ꓫꓸ ꓟꓬ ꓫꓸ ꓫꓵ ꓡꓰ ꓢꓲ ꓣꓱꓽ ꓛꓰ ꓡꓰ ꓙꓬ ꓥꓳ꓿ ꓬꓰ-ꓢꓴ ꓚꓬꓴ ꓢꓲ ꓒꓽ ꓥꓪ ꓔꓯ ꓘꓳ ꓣꓴ ꓡꓯ꓿ ꓠꓴ ꓣꓱꓽ ꓛꓰ ꓢꓳ ꓟꓶˍ ꓟ ꓡꓰ ꓐꓰ ꓥꓪ ꓟꓲ ꓟꓶ ꓠꓲꓹ ꓫꓵ꓿ ꓕꓱ ꓕꓲ ꓑ ꓥꓯ ꓙꓵꓻ ꓠꓲꓹ ꓙꓵꓻ ꓒꓴˍ ꓟ ꓔꓯ ꓥꓯ ꓔꓲ ꓒ ꓚꓳ ꓤ ꓛꓳ ꓔ ꓗꓪ ꓐꓰ ꓢꓲ ꓙ ꓟꓳ ꓙ ꓩꓴ ꓡ ꓥꓳ꓿ ꓬꓲꓼ ꓤ ꓠꓬꓲ ꓤ ꓐꓳ ꓕꓱ ꓕꓲ ꓠꓽ ꓪꓴ-ꓢ ꓟꓸ ꓟꓲ ꓟꓸ ꓖꓶ ꓗꓪ ꓠꓬ Sacrament of Healing ꓐꓰ ꓐꓯˍ ꓟ ꓝꓴꓲ ꓬꓰ ꓖꓶˍ ꓟ ꓝꓴꓲ ꓥ ꓖꓶˍ ꓟ ꓚꓱꓹ ꓔꓯ ꓠ ꓠꓹ ꓓꓴ ꓬꓰ ꓡꓯ꓿ ꓣꓳ Sacrament ꓕꓱ ꓟ ꓔꓯ ꓠꓬ Sacrament of Conversion ꓐꓰ ꓥ ꓟꓲ ꓘꓴˍ ꓡꓳ꓿ ꓮꓸ ꓫꓵ ꓑꓶꓸ ꓓꓴ ꓥ ꓡ ꓐꓯ ꓠꓬ ꓢꓲ ꓒꓽ ꓬꓰ-ꓢꓴ ꓬꓲ ꓗꓸ ꓠꓯꓸ ꓖꓶˍ ꓢꓴ ꓬꓲ ꓔꓯ ꓙꓲ-ꓢꓴ ꓔꓯ ꓠꓲꓹ ꓟ ꓒꓳꓹ ꓬꓲꓼ ꓡ ꓠꓹ ꓟ ꓐꓱ ꓶ ꓠꓲꓹ ꓟ ꓡꓶꓸ ꓠꓹ ꓟ ꓐꓱ ꓶ ꓘꓴˍ ꓕꓯ ꓠꓲꓹ ꓟ ꓡꓶꓸ ꓢꓴ ꓞꓲ ꓡ ꓟ ꓚꓱꓹ ꓔꓯ ꓓꓵꓽ ꓙꓽ ꓟꓶ ꓢꓲ ꓠꓬꓲ ꓣꓳ ꓥ ꓟꓲ ꓠꓲꓹ ꓟ ꓡꓶꓸ ꓢꓲ ꓠꓬꓲ ꓠꓲꓹ ꓟ ꓒꓳꓹ ꓬꓲꓼ ꓙꓰ ꓢꓲ ꓠꓬꓲ ꓢꓲ ꓒꓽ ꓔꓯ ꓙꓲˍ ꓟ ꓚꓱꓹ ꓥ ꓟ ꓑꓶꓸ ꓓꓴ ꓕꓱ ꓟ ꓠꓬ Sacrament of Conversion ꓐꓰ ꓐꓯˍ ꓡꓳ꓿ ꓕꓯ ꓕꓲ ꓫꓵꓽ ꓟ ꓠꓬ Sacrament of Penance Sacrament of Penance ꓐꓯ ꓐꓯ ꓟ ꓠꓬ ꓣꓳ ꓬꓲ ꓛꓬ ꓗꓷ ꓟ ꓬꓲ ꓥꓳꓽ ꓗꓳ ꓟ ꓔꓯ ꓜꓽ ꓖꓳꓼ ꓟ ꓑꓶꓸ ꓓꓴ ꓠꓲꓹ ꓟ ꓡꓶꓸ ꓟ ꓑꓶꓸ ꓓꓴ ꓠꓲꓹ ꓟ ꓢꓸ ꓟ ꓑꓶꓸ ꓓꓴ ꓪꓴ-ꓢ ꓔꓬ ꓗꓪ ꓚꓱꓹ ꓙꓰ ꓟ ꓑꓶꓸ ꓓꓴ ꓬꓲ ꓔꓯ ꓠꓬ Sacrament of Penance ꓐꓰ ꓐꓯ ꓡꓳ꓿ ꓝꓮꓲ ꓕꓱ ꓟ ꓔꓯ ꓡꓰ ꓝꓮꓲ ꓬꓲ ꓟꓬꓱ ꓕꓲ ꓟ ꓮꓸ ꓫꓵ ꓘꓴ ꓡ ꓐꓯ ꓠꓬ Sacrament of Confession ꓐꓰ ꓥ ꓟꓲ ꓐꓯ ꓡꓳ꓿ ꓗꓳ-ꓩꓯ-ꓫꓲ ꓐꓯ ꓟ ꓠꓬ ꓮꓸ ꓫꓵ ꓥ ꓡ ꓣꓳ ꓝꓴꓲ ꓬꓲ ꓛꓬ ꓗꓷ ꓬꓲ ꓥꓳꓽ ꓗꓷ ꓪꓴ-ꓢ ꓟꓲꓽ ꓙꓬ ꓞꓳ ꓤ ꓟꓲꓽ ꓙꓬ ꓗꓪ ꓚꓳꓼ ꓡꓰ ꓥꓳꓽ ꓡꓰ ꓟ ꓑꓶꓸ ꓓꓴ ꓣꓳ ꓠꓬ ꓣꓳ ꓝꓴꓲ ꓣꓴˍ ꓡꓳ꓿ ꓥꓪ ꓠꓬ ꓛꓬ ꓗꓷ ꓥꓪ ꓠꓬ ꓬꓲ ꓥꓳꓽ ꓗꓷ ꓐꓰ ꓚꓲ ꓛꓬ ꓟꓷꓽ ꓠꓷꓹ ꓘꓶꓽ ꓗꓪ ꓐꓰ ꓣꓴˍ ꓟ ꓚꓱꓹ ꓥ ꓟ ꓑꓶꓸ ꓓꓴ ꓕꓱ ꓟ ꓔꓯ ꓠꓬ Sacrament of Confession ꓐꓰ ꓥ ꓟꓲ ꓘꓴˍ ꓡꓳ꓿ Sacrament of Forgiveness ꓐꓰ ꓥ ꓟꓲ ꓘꓴˍ ꓡꓳ꓿ ꓮꓸ ꓫꓵ ꓑꓶꓸ ꓓꓴ ꓥ ꓡ ꓝꓴꓲ ꓖꓽ ꓖꓶ ꓟꓶˍ ꓟ ꓢꓯꓸ-ꓗꓷ-ꓟꓯꓸ ꓥ ꓟ ꓑꓶꓸ ꓓꓴ ꓥ ꓡꓳ꓿ ꓪꓴ-ꓢ ꓚꓱꓹ ꓪꓴ-ꓢ ꓠꓱ ꓠꓲꓹ ꓢꓲ ꓒꓽ ꓬꓰ-ꓢꓴ ꓗꓪ ꓐꓰ ꓝꓴꓲ ꓖꓽ ꓖꓶ ꓟꓶˍ ꓟ ꓑꓶꓸ ꓓꓴ ꓝꓴꓲ ꓖꓽ ꓖꓶˍ ꓟ ꓢꓯꓸ-ꓗꓷ-ꓟꓯꓸ ꓕꓲ ꓟ ꓥ ꓡꓳ ꓐꓯ ꓥ ꓟꓲ ꓘꓴˍ ꓡꓳ꓿ ꓕꓲ ꓟ ꓔꓯ ꓡꓰ ꓝꓮꓲ ꓕꓲ ꓫꓵꓽ ꓘꓳˍ ꓢꓰꓽ ꓡꓳ꓿ Sacrament of Reconciliation ꓐꓰ ꓐꓯˍ ꓟ ꓪꓴ-ꓢ ꓐꓰ ꓝꓮꓲ ꓕꓲ ꓧꓪꓹ ꓜꓻ ꓡꓯꓽ ꓘꓳ ꓟꓶˍ ꓟ ꓪꓴ-ꓢ ꓐꓰ ꓝꓮꓲ ꓕꓲ ꓧꓪꓹ ꓠꓷꓼ ꓡꓯꓽ ꓘꓳ ꓟꓶˍ ꓟ ꓣꓳ ꓬꓲ ꓛꓬ ꓬꓲ ꓥꓳꓽ ꓗꓷ ꓗꓸ ꓠꓯꓸ ꓪꓴ-ꓢ ꓠꓬ ꓝꓴꓲ ꓖꓽ ꓖꓶ ꓗꓷ ꓗꓸ ꓠꓯꓸ ꓠꓬ ꓪꓴ-ꓢ ꓐꓰ ꓣꓳ ꓝꓮꓲ ꓕꓲ ꓧꓪꓹ ꓠꓷꓼ ꓡꓰˍ ꓟ ꓪꓴꓻ ꓡꓯꓽ ꓘꓳ ꓡꓰˍ ꓟ ꓚꓱꓹ ꓥ ꓟ ꓑꓶꓸ ꓓꓴ ꓕꓱ ꓟ ꓔꓯ ꓠꓬ Sacrament for Reconciliation ꓐꓰ ꓐꓯˍ ꓡꓳ꓿ ꓮꓸ ꓫꓵ ꓑꓶꓸ ꓓꓴ ꓣꓳ ꓗꓳꓹ ꓓꓴ ꓔꓬ ꓕꓯ ꓝꓴꓲ ꓮꓽ ꓙꓵ ꓔꓯ ꓞꓲꓽ ꓫꓬ ꓗꓷ ꓥ ꓟꓲ ꓮꓸ ꓫꓵ ꓑꓶꓸ ꓓꓴ ꓝꓴꓲ ꓬꓰˍ ꓠ ꓔ ꓡ ꓥ ꓡꓳ꓿ ꓬꓲꓼ ꓤ ꓠꓬꓲ ꓤ ꓐꓴ ꓞꓲꓽ ꓫꓬ ꓢꓴ ꓬꓳ-ꓦ ꓐꓳ ꓔ ꓟ ꓕꓳ ꓶ ꓥ ꓟꓲ ꓙꓳˍ ꓡꓳ꓿ ꓣꓳ ꓠꓬ ꓝꓴꓲ ꓟꓽ ꓙꓳ ꓥꓳ ꓐꓰ ꓐꓯˍ ꓥꓳ ꓐꓯ ꓠꓬ ꓣꓳ ꓠꓬ ꓣꓳ ꓚꓲ ꓛꓬ ꓗꓶꓸ ꓔꓬ ꓟ ꓥ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓡ ꓐꓯ ꓠꓬ ꓮꓽ ꓟ ꓥ ꓟꓲ ꓝꓴꓲ ꓙꓳˍ ꓫꓵꓽ ꓡꓰ ꓥ ꓡꓳ꓿ ꓝꓮꓲ ꓢꓲ ꓒꓽ ꓬꓰ-ꓢꓴ ꓥ ꓟꓲ ꓣꓳ ꓔꓯ ꓕꓲ ꓣꓳ ꓞꓳ ꓕꓲ ꓣꓳ ꓖꓽ ꓖꓶ ꓡꓯꓽ ꓘꓳ ꓐꓰ ꓐꓯ ꓔ ꓡꓳ꓿ ꓕꓲ ꓟ ꓡꓰ ꓟꓽ ꓞꓲ ꓢꓲ ꓒꓽ ꓡꓰ ꓟꓸ ꓔ ꓟ ꓪꓽ ꓘꓳ ꓓꓴ ꓗꓪ ꓢꓲ ꓒꓽ ꓬꓰ-ꓢꓴ ꓠꓬ ꓥꓪ ꓠꓴꓽ ꓝꓴꓲ ꓔꓯ ꓟꓲ ꓖꓽ ꓖꓶ ꓡꓯ ꓐꓰ ꓐꓯ ꓔ ꓡꓳ꓿ ꓗꓳ ꓡꓱ ꓠꓬꓲ ꓣꓳ ꓠꓬ ꓗꓳ ꓓꓳ ꓔꓲꓹ ꓗꓷ ꓢꓲ ꓒꓽ ꓬꓰ-ꓢꓴ ꓬꓲ ꓫꓵꓽ ꓗꓪ ꓐꓰ ꓣꓳ ꓮꓽ ꓙꓵ ꓞꓲ ꓫꓬꓹ ꓗꓷ ꓡꓰ ꓥ ꓟꓲ ꓣꓳ ꓠꓲꓹ ꓟ ꓠꓯꓸ ꓘꓴꓽ ꓗꓪ ꓓꓳꓻˍ ꓟ ꓝꓴꓲ ꓬꓰ ꓠꓲꓹ ꓫꓵˍ ꓟ ꓕꓱ ꓟ ꓔꓯ ꓠꓬ ꓬꓰ ꓟꓽ ꓒꓬꓽ ꓗꓷ꓿ ꓖꓳ ꓡꓱ ꓠꓬꓲ ꓣꓳ ꓠꓬ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓝꓴꓲ ꓬꓰ ꓔꓬ ꓡꓳ꓿ ꓖꓳ ꓟ ꓔꓯ ꓠꓬ ꓣꓳ Sacrament of Reconciliation ꓐꓰ ꓐꓯˍ ꓟ ꓮ ꓟꓶ ꓝꓴꓲ ꓬꓰˍ ꓟ ꓢꓯꓸ-ꓗꓷ-ꓟꓷ ꓔꓴ ꓗꓪ ꓐꓰ ꓣꓳ ꓣꓳ ꓛꓰ ꓝꓮꓲ ꓕꓲ ꓧꓪ ꓣꓴ ꓠ ꓗꓹ ꓡꓳ ꓐꓰ ꓣꓳ ꓘꓴ ꓜꓲ ꓞꓳ ꓣꓳ ꓔꓯ ꓟꓳꓸ ꓖꓶ ꓡ ꓔꓬ ꓡꓳ꓿ ꓬꓲꓼ ꓤ ꓠꓬꓲ ꓤ ꓐꓴ ꓠꓴ ꓬꓲ ꓛꓬ ꓗꓷ ꓟ ꓝꓴꓲ ꓬꓲ ꓥꓳꓽ ꓗꓷ ꓟ ꓝꓴꓲ ꓔꓯ ꓓꓵꓽ ꓙꓽ ꓒꓳꓹ ꓬꓲ ꓢꓲ ꓠꓬꓲ ꓢꓲ ꓒꓽ ꓔꓬ ꓗꓪ ꓙꓰ ꓬꓲ ꓠꓬ ꓕꓯ ꓥ ꓟꓲ ꓣꓳ ꓔꓯ ꓡꓳꓸ ꓔꓬ ꓡꓳ꓿ ꓐꓯ ꓟ ꓢꓷꓸ ꓢꓲ ꓠꓬꓲ ꓮ ꓡꓲ ꓫꓵꓽ ꓝꓴꓲ ꓮ ꓡꓲ ꓪꓴꓽ ꓙꓳˍ ꓥ ꓟꓲ ꓜꓽ ꓣꓳˍ ꓟ ꓡꓰ ꓐꓰ ꓪꓴ-ꓢ ꓟꓲꓽ ꓙꓬ ꓗꓪ ꓙꓰ ꓬꓲ ꓠꓬ ꓠꓴ ꓔꓯ ꓖꓽ ꓖꓶ ꓠꓹ ꓟ ꓮ ꓕꓯˍ ꓟꓲ ꓘꓳ ꓣꓴ ꓔꓬ ꓡꓳ꓿ ꓢ ꓟꓳ꓿ ꓕꓱ ꓕꓲ ꓑ ꓥꓯ ꓟꓲ ꓠꓲ ꓡ ꓞꓳ ꓔꓳ ꓡꓳ ꓚꓱꓹ ꓔꓯ ꓥꓯ ꓚꓬꓴ ꓢꓲ ꓔ ꓡ ꓥ ꓟ ꓗꓪ ꓐꓰ ꓞꓳ ꓙ ꓟꓳ ꓙ ꓩꓴ ꓡ ꓥꓳ꓿ ꓮꓽ ꓙꓵ ꓢꓴ ꓧꓪ ꓧꓪ꓿ ꓠꓬꓲ ꓠꓬꓲ ꓥꓯ ꓜꓽ ꓫꓱꓹ ꓜꓽ ꓠꓱ ꓐꓴ ꓜꓽ ꓘꓹ ꓠꓹ ꓟ ꓮꓽ ꓐꓽ ꓮꓸ ꓟ ꓣꓱꓽ ꓢꓴ ꓐꓴ ꓮ ꓡꓲ ꓐꓰ ꓟꓸ ꓖꓶ ꓠꓯꓹ ꓡ ꓐꓯˍ ꓟ ꓚꓱꓹ ꓗꓪ ꓐꓰ ꓢꓶ ꓙ ꓟꓳ ꓙ ꓩꓴ ꓡ ꓥꓳ꓿ ꓮꓽ ꓐꓽ ꓮꓸ ꓟ ꓣꓱꓽ ꓢꓴ ꓐꓴ ꓙꓵꓽ ꓪ ꓙꓳˍ ꓟ ꓡꓰ ꓐꓰ ꓜꓽ ꓠꓱ ꓜꓽ ꓐꓴ ꓞꓲꓼ ꓣꓳˍ ꓟ ꓕꓲ ꓙꓵꓹ ꓗꓪ ꓧꓳꓸ ꓐꓯˍ ꓟ ꓦꓲ ꓘꓴꓽ ꓗꓪ ꓔꓬ ꓕꓯ ꓜꓽ ꓘꓹ ꓠꓹ ꓟ ꓙꓲˍ ꓟ ꓚꓱꓹ ꓗꓪ ꓞꓳ ꓫꓱꓽ ꓠꓹ ꓟ ꓔꓯ ꓙꓲꓻ ꓙꓬ ꓟꓸ ꓖꓶ ꓪ ꓡꓰ ꓝꓲ꓿ ꓮꓽ ꓐꓽ ꓮꓸ ꓟ ꓣꓱꓽ ꓢꓴ ꓐꓴ ꓡꓰ ꓕꓱ ꓡꓱ ꓟꓸ ꓖꓶ ꓦ ꓟ ꓜꓽ ꓠꓱ ꓜꓽ ꓕꓲ ꓣꓳ ꓠꓬ ꓬꓲ ꓪꓽ ꓪꓴꓽ ꓡ ꓕꓲ ꓥ ꓟꓲ ꓚꓳ ꓡꓳ ꓚꓳ ꓫꓱ ꓗꓪ ꓜꓳꓽˍ ꓟ ꓮꓽ ꓙꓵ ꓔꓯ ꓙꓲˍ ꓟ ꓔꓯ ꓡꓰ ꓡꓳ ꓟꓴ ꓗꓴ ꓢꓴ ꓒꓬꓱꓼ ꓡ ꓢꓲ ꓬꓲ ꓪꓽ ꓜꓶꓻ ꓔꓯ ꓗꓹ ꓛꓲ ꓛꓲ ꓡꓰ ꓔꓬ ꓗꓴ ꓢꓴ ꓒꓬꓱꓼ ꓡ ꓥꓳ꓿ ꓟꓽ ꓫꓴꓸ ꓡꓰ ꓘꓳˍ ꓟ ꓦꓲ ꓘꓴꓽ ꓡ ꓞꓳ ꓗꓪ ꓐꓰ ꓣꓳ ꓚꓲ ꓛꓬ ꓦꓲ ꓘꓴꓽ ꓕꓲ ꓟ ꓔꓶ ꓢꓲ ꓪꓴꓽ ꓡ ꓟꓴ ꓡ ꓕꓲ ꓜꓽ ꓠꓱ ꓜꓽ ꓐꓴ ꓔꓯ ꓠꓲꓹ ꓠꓴ ꓗꓴ ꓢꓴ ꓡ ꓞꓳ ꓮꓽ ꓟꓬꓹ ꓔꓯ ꓘꓳ ꓣꓴ ꓗꓴ ꓠꓽ ꓟꓸ ꓖꓶˍ ꓟ ꓥ ꓟꓲ ꓛꓲ ꓛꓬ ꓜꓽ ꓠꓱ ꓔꓯ ꓜꓽ ꓘꓹ ꓡ ꓝꓲˍ ꓟ ꓐꓯ ꓓꓻ ꓡ ꓝꓲˍ ꓟ ꓥ ꓡꓳ꓿ ꓮꓽ ꓐꓽ ꓮꓸ ꓟ ꓣꓱꓽ ꓢꓴ ꓐꓴ ꓠꓬ ꓣꓳ ꓜꓽ ꓣꓳ ꓠꓱ ꓔꓯ ꓗ ꓫꓵ ꓙꓳˍ ꓟ ꓡꓰ ꓐꓰ ꓙꓵꓽ ꓪ ꓙꓳˍ ꓟ ꓡꓰ ꓐꓰ ꓞꓲꓼ ꓣꓳˍ ꓕꓯ ꓡꓰ ꓬꓲ ꓪꓽ ꓠꓲꓹ ꓟ ꓬꓲ ꓪꓽ ꓪꓴꓸ ꓠꓶꓸ ꓗꓪ ꓙꓲˍ ꓟ ꓚꓱꓹ ꓮꓽ ꓘꓶꓸ ꓔꓯ ꓟꓸ ꓖꓶ ꓪ ꓠꓬ ꓟꓬꓽ ꓠꓬꓲ ꓙꓲˍ ꓟ ꓥ ꓡꓳ꓿ ꓮ ꓡꓲ ꓗꓹ ꓠꓬꓲ ꓥ ꓐꓯ ꓠꓬ ꓞꓲꓼ ꓣꓳˍ ꓟ ꓕꓲ ꓙꓵꓹ ꓗꓪ ꓢꓷꓸ ꓢ ꓟ ꓑꓶꓸ ꓓꓴ ꓠꓬꓲ ꓥ ꓡꓳ꓿ ꓕꓲ ꓐꓱ ꓮꓽ ꓐꓽ ꓮꓸ ꓟ ꓣꓱꓽ ꓢꓴ ꓐꓴ ꓠꓬ ꓥꓪ ꓤ ꓠꓬ ꓞꓲꓼ ꓣꓳˍ ꓢꓲꓼˍ ꓟ ꓪꓴꓸ ꓠꓬꓲ ꓮꓸ ꓫꓵ ꓥ ꓟꓲ ꓟꓽ ꓢꓷꓸ ꓐꓰ ꓐꓰ ꓢꓲ ꓜꓽ ꓠꓱ ꓜꓽ ꓐꓴ ꓬꓲ ꓪꓽ ꓮ ꓡꓲ ꓔꓬ ꓠꓲꓹ ꓫꓵ ꓮ ꓡꓲ ꓜꓽ ꓠꓲꓹ ꓫꓵ ꓕꓱ ꓡꓱ ꓔꓬ ꓝꓲˍ ꓟ ꓮꓽ ꓐꓽ ꓮꓸ ꓟ ꓥ ꓟꓲ ꓔꓬ ꓡꓳ꓿ ꓕꓱ ꓡꓱ ꓔꓬ ꓝꓲˍ ꓐꓯ ꓠꓬ ꓡ ꓠꓹ ꓟ ꓗꓪ ꓮꓽ ꓐꓽ ꓮꓸ ꓟ ꓣꓱꓽ ꓢꓴ ꓐꓴ ꓥ ꓟꓲ ꓫꓸ ꓡ ꓥꓳ꓿ ꓣꓳ ꓜꓽ ꓣꓳ ꓠꓱ ꓐꓴ ꓥ ꓟꓲ ꓮꓸ ꓫꓵ ꓙꓲ ꓖꓴ ꓟ ꓙꓳ ꓗꓷ ꓡꓰ ꓡ ꓥꓳ꓿ ꓬꓲ ꓪꓽ ꓪꓴꓸ ꓠꓶꓸ ꓗꓪ ꓐꓰ ꓠꓲꓹ ꓟ ꓗꓪ ꓙꓲˍ ꓟ ꓚꓱꓹ ꓔꓯ ꓡꓰ ꓗꓷ ꓐ ꓡ ꓠꓹ ꓟ ꓟꓸ ꓖꓶ ꓪ ꓡꓰ ꓝꓲ꓿ ꓟꓽ ꓞꓲ ꓜꓽ ꓠꓱ ꓜꓽ ꓐꓴ ꓠꓬ ꓢꓳ ꓣꓴ ꓢꓴ ꓥ ꓟ ꓐꓰ ꓮꓽ ꓐꓽ ꓮꓸ ꓟ ꓣꓱꓽ ꓢꓴ ꓐꓴ ꓠꓬ ꓟꓸ ꓒ ꓟꓸ ꓟ ꓥ ꓟ ꓔꓯ ꓥ ꓟꓲ ꓢꓷꓸ ꓡꓰ ꓠꓹ ꓟ ꓟꓸ ꓖꓶ ꓠ ꓗꓹ ꓡꓳ꓿ ꓕꓲ ꓗ ꓕꓲ ꓧꓪꓹ ꓮꓽ ꓐꓽ ꓮꓸ ꓟ ꓟꓽ ꓠꓲꓹ ꓫꓸ ꓟ ꓟꓬꓱꓽ ꓬꓰ ꓡ ꓕꓲ ꓥꓪ ꓜꓽ ꓥꓪ ꓠꓱ ꓕꓱ ꓡꓱ ꓬꓰˍ ꓟ ꓠꓬ ꓬꓲ ꓪꓽ ꓡꓰ ꓘꓳˍ ꓟ ꓛꓳꓽ ꓒꓯꓹ ꓠꓬ ꓮ ꓡꓲ ꓫꓵꓽ ꓥ ꓢꓶ ꓮꓽ ꓐꓽ ꓮꓸ ꓟ ꓣꓱꓽ ꓢꓴ ꓐꓴ ꓚꓲ ꓙ ꓢꓲ ꓟꓽ ꓔꓱꓹ ꓟꓽ ꓙꓲˍ ꓟ ꓛꓳꓽ ꓒꓯꓹ ꓐꓴ ꓐꓰ ꓪꓽ ꓡꓰ ꓘꓳ ꓔꓬ ꓐꓷˍ ꓠꓬ ꓟꓽ ꓪꓽ ꓡꓰ ꓘꓳ ꓠꓹ ꓟ ꓮꓽ ꓐꓽ ꓮꓸ ꓟ ꓣꓱꓽ ꓢꓴ ꓐꓴ ꓡꓰ ꓬꓲꓻ ꓖꓶ ꓠ ꓗꓹ ꓡꓳ꓿ ꓕꓱ ꓡꓱ ꓕꓯ ꓢꓲ ꓣꓳ ꓤ ꓣꓳ ꓠꓱ ꓥ ꓟꓲ ꓙꓲˍ ꓟ ꓞꓳ ꓤ ꓕꓲ ꓣꓳ ꓒꓬꓱꓼ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓐꓴ ꓝꓸ ꓢꓲ ꓠ ꓡꓳ ꓖꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓕꓲ ꓙꓳ ꓐ ꓠꓬ ꓟꓴꓽ ꓗꓪ ꓡꓰ ꓫꓴ ꓒꓴ ꓖꓶˍ ꓟ ꓬꓲ ꓙꓰ ꓥ ꓡꓳ꓿ ꓥꓪ ꓠꓴ ꓮ ꓪꓰ ꓠꓬꓲ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓗꓪ ꓡꓰ ꓫꓴ ꓔꓯ ꓠ ꓠꓹ ꓘꓳ ꓣꓴ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓙꓲ-ꓢꓴ ꓬꓲ ꓙ ꓟꓳ ꓘꓶꓽ ꓗꓪ ꓥꓪ ꓠꓬꓲ ꓞꓹ ꓔꓬ꓿ ꓙꓲ-ꓢꓴ ꓬꓲ ꓔꓯ ꓫꓱꓹ ꓓꓵ ꓓꓴ ꓥꓪ ꓗꓪ ꓐꓯ ꓡꓳ꓿ ꓥꓳ ꓡꓳ ꓗꓪ ꓢꓲ ꓒꓽ ꓔꓯ ꓟꓬꓱ ꓓꓳ ꓖꓶ ꓠꓲꓹ ꓒꓴ꓿ ꓪꓴ-ꓢ ꓬꓲ ꓙ ꓟꓳ ꓘꓶꓽ ꓗꓪ ꓠꓬꓲ ꓔꓬ꓿ ꓙ ꓟꓳ ꓘꓶꓽ ꓗꓪ ꓠꓬꓲ ꓞꓹ ꓔꓬ꓿ ꓙ ꓟꓳ ꓘꓶꓽ ꓗꓪ ꓠꓬꓲ ꓞꓹ ꓔꓬ꓿ ꓥꓪ ꓙꓲ ꓢꓲ ꓒꓽ ꓬꓲ ꓙ ꓟꓳ ꓘꓶꓽ ꓗꓪ ꓥꓪ ꓠꓬꓲ ꓔꓬ꓿ ꓙ ꓟꓳ ꓘꓶꓽ ꓗꓪ ꓠꓬꓲ ꓞꓹ ꓔꓬ꓿ ꓙ ꓟꓳ ꓘꓶꓽ ꓗꓪ ꓠꓬꓲ ꓞꓹ ꓔꓬ꓿ ꓪꓴ-ꓢ ꓙ ꓟꓳ ꓘꓶꓽ ꓗꓪ ꓥꓪ ꓠꓬꓲ ꓔꓬ ꓡꓳ꓿ ꓪꓴ-ꓢ ꓙ ꓟꓳ ꓘꓶꓽ ꓬꓲ ꓗꓳ ꓗꓷ ꓡꓰ ꓟꓽ ꓓ꓿ ꓙꓲ ꓙ ꓟꓬ ꓟ ꓮꓽ ꓔꓳ ꓚꓵ ꓚꓵ ꓐꓷ ꓡ ꓕꓯ ꓙꓵꓻ ꓠꓲꓹ ꓚꓵ ꓠꓲꓹ ꓔꓯ ꓣꓳ ꓔ ꓠꓬꓲ ꓥꓪ ꓧꓪ ꓥꓳ꓿ ꓪꓴ-ꓢ ꓬꓲ ꓙ ꓟꓳ ꓘꓶꓽ ꓗꓪ ꓬꓲ ꓔꓬ꓿ ꓙ ꓟꓳ ꓘꓶꓽ ꓗꓪ ꓠꓬꓲ ꓞꓹ ꓔꓬ꓿ ꓙ ꓟꓳ ꓘꓶꓽ ꓗꓪ ꓠꓬꓲ ꓞꓹ ꓔꓬ꓿ ꓥꓪ ꓙꓲ ꓢꓲ ꓒꓽ ꓬꓲ ꓙ ꓟꓳ ꓘꓶꓽ ꓗꓪ ꓥꓪ ꓠꓬꓲ ꓔꓬ꓿ ꓙ ꓟꓳ ꓘꓶꓽ ꓗꓪ ꓠꓬꓲ ꓞꓹ ꓔꓬ꓿ ꓙ ꓟꓳ ꓘꓶꓽ ꓗꓪ ꓠꓬꓲ ꓞꓹ ꓔꓬ꓿ ꓪꓴ-ꓢ ꓙ ꓟꓳ ꓘꓶꓽ ꓗꓪ ꓥꓪ ꓠꓬꓲ ꓔꓬ ꓡꓳ꓿ ꓙ ꓟꓳ ꓘꓶꓽ ꓗꓪ ꓐꓰ ꓥꓪ ꓙ ꓟ ꓦꓲ ꓠꓲ ꓙꓳ꓿ ꓢꓲ ꓒꓽ ꓫꓵꓻ ꓡꓰ ꓥꓪ ꓔꓯ ꓢꓲ ꓫꓬ ꓡꓰ ꓝꓸ ꓡꓳ꓿ ꓙꓲ-ꓢꓴ ꓩꓴ ꓘꓶꓽ ꓠꓯꓸ ꓠꓬꓲ ꓙꓳ ꓪꓴꓽ ꓙꓲ ꓪꓽ ꓙꓳ꓿ ꓪꓴ-ꓢ ꓬꓲ ꓙ ꓟꓳ ꓘꓶꓽ ꓗꓪ ꓬꓲ ꓔꓬ꓿ ꓙ ꓟꓳ ꓘꓶꓽ ꓗꓪ ꓠꓬꓲ ꓞꓹ ꓔꓬ꓿ ꓙ ꓟꓳ ꓘꓶꓽ ꓗꓪ ꓠꓬꓲ ꓞꓹ ꓔꓬ꓿ ꓥꓪ ꓙꓲ ꓢꓲ ꓒꓽ ꓬꓲ ꓙ ꓟꓳ ꓘꓶꓽ ꓗꓪ ꓥꓪ ꓠꓬꓲ ꓔꓬ꓿ ꓙ ꓟꓳ ꓘꓶꓽ ꓗꓪ ꓠꓬꓲ ꓞꓹ ꓔꓬ꓿ ꓙ ꓟꓳ ꓘꓶꓽ ꓗꓪ ꓠꓬꓲ ꓞꓹ ꓔꓬ꓿ ꓪꓴ-ꓢ ꓙ ꓟꓳ ꓘꓶꓽ ꓗꓪ ꓥꓪ ꓠꓬꓲ ꓔꓬ ꓡꓳ꓿ ꓬꓰ-ꓢꓴ ꓠꓯꓸ ꓗꓪ ꓕꓲ ꓞꓲꓼ ꓡꓰ ꓥꓪ ꓔꓬ ꓟꓶˍ ꓡꓳ꓿ ꓪꓴ-ꓢ ꓦ ꓬꓲꓼ ꓮ ꓕꓽ ꓡꓰ ꓥꓪ ꓗꓪ ꓡꓬ ꓡꓳ꓿ ꓪꓴ-ꓢ ꓬꓲꓼ ꓙ ꓟꓳ ꓘꓶꓽ ꓗꓪ ꓬꓲ ꓔꓬ ꓙ ꓟꓳ ꓘꓶꓽ ꓗꓪ ꓠꓬꓲ ꓞꓹ ꓔꓬ꓾ ꓙ ꓟꓳ ꓘꓶꓽ ꓗꓪ ꓠꓬꓲ ꓞꓹ ꓔꓬ꓾ ꓥꓪ ꓚꓴ ꓢꓲ ꓒꓽ ꓬꓲꓼ ꓙ ꓟꓳ ꓘꓶꓽ ꓗꓪ ꓥꓪ ꓬꓲ ꓔꓬ꓾ ꓙ ꓟꓳ ꓘꓶꓽ ꓗꓪ ꓠꓬꓲ ꓞꓹ ꓔꓬ꓾ ꓙ ꓟꓳ ꓘꓶꓽ ꓗꓪ ꓠꓬꓲ ꓞꓹ ꓔꓬ꓾ ꓪꓴ-ꓢ ꓙ ꓟꓳ ꓘꓶꓽ ꓗꓪ ꓥꓪ ꓬꓲ ꓔꓬ ꓡꓳ꓿ ꓢꓲ ꓒꓽ ꓬꓲꓼ ꓙ ꓟꓳ ꓘꓶꓽ ꓗꓪ ꓥꓪ ꓠꓬꓲ ꓞꓹ ꓕꓯ ꓮ ꓡꓲ ꓥ ꓟꓲ ꓮ ꓕꓯ ꓟꓬꓱꓽ ꓡꓰ ꓗꓷ ꓟ ꓓ꓿ ꓪꓴ-ꓢ ꓦ ꓬꓲ ꓞꓲ ꓘꓶꓽ ꓔꓯ ꓠ ꓡꓳ ꓔꓬ ꓡꓳ꓿ ꓪꓴ-ꓢ ꓬꓲꓼ ꓙ ꓟꓳ ꓘꓶꓽ ꓗꓪ ꓬꓲ ꓔꓬ꓾ ꓙ ꓟꓳ ꓘꓶꓽ ꓗꓪ ꓠꓬꓲ ꓞꓹ ꓔꓬ꓾ ꓙ ꓟꓳ ꓘꓶꓽ ꓗꓪ ꓠꓬꓲ ꓞꓹ ꓔꓬ꓾ ꓥꓪ ꓚꓴ ꓢꓲ ꓒꓽ ꓬꓲꓼ ꓙ ꓟꓳ ꓘꓶꓽ ꓗꓪ ꓥꓪ ꓬꓲ ꓔꓬ꓾ ꓙ ꓟꓳ ꓘꓶꓽ ꓗꓪ ꓠꓬꓲ ꓞꓹ ꓔꓬ꓾ ꓙ ꓟꓳ ꓘꓶꓽ ꓗꓪ ꓠꓬꓲ ꓞꓹ ꓔꓬ꓾ ꓪꓴ-ꓢ ꓙ ꓟꓳ ꓘꓶꓽ ꓗꓪ ꓥꓪ ꓬꓲ ꓔꓬ ꓡꓳ꓿ ꓡꓳ꓿